ꓧꓪ ꓧꓪ ꓕꓱ ꓕꓲ ꓙꓵꓹ ꓡꓲ ꓒꓬꓽ ꓐꓰ ꓫꓸ ꓕꓱ ꓟ ꓙꓲꓽ ꓗꓪ ꓠꓬ ꓠꓬꓲꓸ ꓠꓬꓲ ꓟ ꓕꓲ ꓞꓲꓼ ꓗꓪ ꓡꓲ ꓒꓬꓽ ꓠꓯꓸꓼ ꓗꓪ ꓪꓴ-ꓢ ꓐꓯ ꓘꓶ ꓮ ꓡꓲ ꓚ ꓠꓹ ꓟ ꓘꓴ ꓢꓳ ꓔꓶ ꓐꓬꓱꓽ ꓔꓯ ꓣꓳ ꓠ ꓠꓽ ꓓꓴ ꓬꓲ ꓡꓯ꓿ ꓡꓳꓹ ꓟ 2000 ꓘꓳꓼ ꓛꓲ ꓗꓪ ꓠꓬ ꓮ ꓡꓲ ꓗꓷ ꓡꓰ ꓥ ꓐꓯ ꓠꓬ ꓪꓴ-ꓢ ꓪꓴꓽ ꓓꓳꓽ ꓫꓵꓸ ꓓꓳ ꓑꓶꓸ ꓓꓴ ꓠꓲ ꓡꓲ ꓒꓬꓽ ꓮꓽ ꓟꓬꓹ ꓐꓬꓺ ꓡꓰˍ ꓟ ꓕꓱ ꓡꓱ ꓗꓷ ꓡꓰ ꓐꓷ꓿ ꓖꓳ ꓡꓱ ꓥ ꓟꓲ ꓢꓲꓽ ꓫꓬ ꓔꓶ ꓔꓯ ꓮꓽ ꓙꓵ ꓐꓰ ꓛꓳꓽ ꓠꓬꓲ ꓢꓲ ꓗꓸ ꓕꓯ ꓝꓲ ꓓꓴ ꓐꓴ ꓕꓲ ꓞꓲꓼ ꓗꓪ ꓐꓰ 300 ꓘꓳꓼ ꓛꓲ ꓗꓪ ꓛꓲ ꓠꓬ ꓡꓲ ꓒꓬꓽ ꓔꓯ ꓯꓸ ꓓꓵ ꓛꓽ ꓢꓲ ꓠꓲ ꓘꓴ ꓞꓳ ꓟꓬꓽ ꓡ ꓠꓹ ꓟ ꓢꓯꓼ ꓕꓵꓼˍ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓖꓳ ꓡꓱ ꓠꓬꓲ ꓮ ꓟꓶ ꓝꓮꓲ ꓕꓲ ꓧꓪꓹ ꓝꓲ ꓓꓴ ꓐꓴ ꓕꓲ ꓞꓲꓼ ꓡꓰ ꓐꓰ ꓡꓲ ꓒꓬꓽ ꓔꓯ ꓯꓸ ꓓꓵ ꓛꓽ ꓢꓲ ꓠꓲ ꓪꓴ-ꓢ ꓐꓯ ꓘꓶ ꓔꓯ ꓚ ꓠꓹ ꓟ ꓠꓬꓲꓸ ꓠꓬꓲ ꓠꓬ ꓢꓯꓼ ꓕꓵꓼ ꓡ ꓟ ꓥ ꓪ꓿ ꓖꓳ ꓡꓱ ꓢꓯꓼ ꓕꓵꓼˍ ꓕꓯ ꓫꓸ ꓔ ꓟ ꓕꓲ ꓫꓵꓽ ꓠꓬ ꓮꓸ ꓫꓵ ꓥ ꓐꓯ ꓠꓬ 2000 ꓘꓳꓼ ꓬꓲ ꓘꓳꓼ ꓗꓪ ꓕꓱ ꓡꓰ ꓣꓳꓽ ꓜꓱꓽˍ ꓟ ꓡꓲ ꓒꓬꓽ ꓠꓬ ꓠꓲꓽ ꓡꓲ ꓒꓬꓽ ꓥ ꓪꓴ-ꓢ ꓡꓲ ꓒꓬꓽ ꓟꓽ ꓥ ꓐꓯ ꓢꓲ ꓮꓽ ꓙꓵ ꓐꓬꓺ ꓡꓰ ꓠ ꓬꓰ ꓗꓷ ꓟ ꓪꓴꓸ ꓠꓬꓲ ꓠꓲ ꓝꓮꓲ ꓕꓲ ꓧꓪꓹ ꓬꓲ ꓪꓴꓸ ꓔꓴ ꓠꓹ ꓟ ꓮꓽ ꓘꓶꓻ ꓫꓸ ꓡꓰꓳ꓿ ꓞꓳ ꓤ ꓠꓲꓹ ꓟ ꓠꓯꓸꓼ ꓗꓪ ꓞꓳ ꓤ ꓪꓴꓸ ꓠꓶꓸ ꓠꓯꓸꓼ ꓗꓪ ꓕꓱ ꓡꓰ ꓡꓲ ꓒꓬꓽ ꓠꓬ ꓠꓲꓽ ꓡꓲ ꓥ ꓐꓰ ꓪꓴꓸ ꓠꓶꓸ ꓠꓯꓸꓼ ꓗꓪ ꓗꓷ ꓦ ꓟ ꓪꓴꓸ ꓠꓬꓲ ꓠꓲ ꓝꓮꓲ ꓕꓲ ꓧꓪꓹ ꓒꓳꓹ ꓠꓹ ꓟ ꓫꓸ ꓡꓰꓳ꓿ ꓖꓳ ꓟ ꓪꓴꓸ ꓓꓴ ꓠꓲ ꓠꓬꓲꓸ ꓠꓬꓲ ꓕꓱ ꓡꓰ ꓪꓴ-ꓢ ꓐꓯ ꓘꓶ ꓔꓯ ꓝꓮꓲ ꓕꓲ ꓧꓪꓹ ꓫꓱꓹ ꓑꓱꓹ ꓠꓹ ꓟ ꓢꓯꓼ ꓕꓵꓼ ꓠꓹ ꓟ ꓠꓬ ꓘꓴ ꓞꓳ ꓟꓬꓱꓽ ꓓꓽ ꓟ ꓗꓷ ꓡꓰꓳ꓿ ꓠꓬꓲꓸ ꓠꓬꓲ ꓣꓳꓽ ꓓꓵꓽ ꓙˍ ꓟ ꓮ ꓡꓲ ꓗꓷ ꓡꓰˍ ꓥ ꓐꓯ ꓠꓬ ꓢꓲ ꓒꓽ ꓬꓰ-ꓢꓴ ꓠꓬ ꓡꓲ ꓒꓬꓽ ꓔꓯ ꓐꓬꓺ ꓡꓰ ꓠꓹ ꓟ ꓡꓻˍ ꓟ ꓥ ꓟꓽ ꓥ ꓠꓬ ꓢꓲ ꓒꓽ ꓬꓰ-ꓢꓴ ꓠꓬ ꓡꓲ ꓒꓬꓽ ꓔꓯ ꓐꓲ ꓜꓲꓼ ꓡꓰ ꓠꓹ ꓟ ꓐꓱ ꓶ ꓥ ꓐꓯˍ ꓟ ꓣꓳꓽ ꓛꓳꓽ ꓠꓬꓲ ꓠꓬ ꓢꓲ ꓒꓽ ꓬꓰ-ꓢꓴ ꓡꓰ ꓐꓯˍ ꓟ ꓠꓬ ꓘꓶꓽ ꓫꓵꓽ ꓡꓱ ꓗꓪ ꓟ ꓙꓵꓽ ꓗ ꓡꓲ ꓒꓬꓽ ꓕꓲ ꓟ ꓔꓯ ꓡꓰ ꓠꓲ ꓐꓬꓺ ꓡꓰ ꓓꓴ ꓟꓽ ꓬꓰ꓿ ꓐꓲ ꓜꓲꓼ ꓡꓰ ꓠꓹ ꓟ ꓐꓱ ꓶ ꓢꓷꓸ ꓥꓪ ꓡꓻˍ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓖꓳ ꓡꓱ ꓠꓬꓲ ꓠꓬꓲꓸ ꓠꓬꓲ ꓣꓳꓽ ꓕꓱ ꓟ ꓔꓯ ꓝꓮꓲ ꓕꓲ ꓧꓪꓹ ꓣꓳꓽ ꓡꓲ ꓒꓬꓽ ꓕꓱ ꓟ ꓔꓯ ꓐꓲ ꓜꓲꓼ ꓡꓰ ꓠꓹ ꓟ ꓬꓰ ꓠꓹ ꓟ ꓠꓬ ꓣꓳꓽ ꓡꓲ ꓒꓬꓽ ꓠꓬ ꓠꓲꓽ ꓡꓲ ꓒꓬꓽ ꓥ ꓐꓯˍ ꓟ ꓓꓵꓽ ꓙˍ ꓟ ꓔꓯ ꓕꓱ ꓡꓰ ꓘꓳꓹ ꓣꓳ ꓔ ꓟ ꓔꓯ ꓡꓳ ꓗꓷ ꓩꓴ ꓠ ꓡꓳꓼ ꓥ꓿ ꓕꓱ ꓡꓰ ꓡꓲ ꓒꓬꓽ ꓠꓯꓸꓼ ꓗꓪ ꓪꓴ-ꓢ ꓶꓼ ꓓꓳ ꓫꓱꓹ ꓓꓳ ꓔꓯ ꓗꓷ ꓕꓯ ꓢꓯꓸ ꓔꓬ ꓟ ꓕꓲ ꓤꓶꓻ ꓡꓰ ꓕꓲ ꓤꓶꓻ ꓣꓱꓽ ꓫꓱꓸ ꓡ ꓟ ꓡꓲꓽ ꓒꓲꓼ ꓕꓱ ꓟ ꓠꓯꓸꓼ ꓗꓪ ꓢꓯꓸ ꓔꓬ ꓟ ꓙꓲ-ꓢꓴ ꓢꓲ ꓤ ꓐꓴ ꓠꓬ ꓢꓷꓸ ꓙ ꓟꓳ ꓙ ꓠ ꓗꓹ ꓡꓳ꓿ ꓐꓯ ꓟꓴ ꓢꓯꓸ ꓟ ꓠꓬ ꓕꓱ ꓕꓲ ꓘꓳꓸ ꓗꓪ ꓢꓯꓸ ꓔꓬ ꓟ ꓐꓯˍ ꓟ ꓬꓲ ꓟꓸ ꓟꓲꓽ ꓠꓬ ꓕꓱ ꓕꓲ ꓤꓶꓻ ꓗꓪ ꓣꓳꓽ ꓚꓲ ꓚꓲ ꓣꓱꓽ ꓔꓬ ꓟ ꓔꓯ ꓐꓯ ꓠꓲꓹ ꓫꓵˍ ꓟ ꓥ ꓪ꓿ ꓕꓲ ꓐꓱ ꓡꓲꓽ ꓒꓲꓼ ꓠꓬ ꓣꓳꓽ ꓠꓯꓸꓼ ꓗꓪ ꓟꓽ ꓙꓳ ꓡꓰꓳ꓿ ꓟꓶꓽ ꓡꓰꓳ꓿ ꓣꓳꓽ ꓣꓱꓽˍ ꓟ ꓟꓽ ꓙꓳ ꓡꓰꓳ꓿ ꓣꓳꓽ ꓣꓱꓽˍ ꓟ ꓟꓽ ꓙꓳˍ ꓟ ꓠꓬ ꓢꓯꓸ ꓔꓬ ꓟ ꓟꓽ ꓥ꓿ ꓫꓵꓻˍ ꓟ ꓡꓲꓽ ꓒꓲꓼ ꓗꓷ ꓡꓰꓳ꓿ ꓖꓳ ꓡꓱ ꓫꓵꓻˍ ꓟ ꓡꓲꓽ ꓒꓲꓼ ꓮꓽ ꓟꓬꓹ ꓗꓷ ꓡꓰ ꓠꓬ ꓬꓲ ꓟꓶꓽ ꓗꓪ ꓞꓳ ꓫꓵꓽ ꓕꓲ ꓫꓵꓽ ꓐꓯˍ ꓟ ꓥ ꓟꓲ ꓟꓶꓽ ꓬꓲꓼ ꓡ ꓓꓴ ꓥꓳ꓿ ꓖꓳ ꓟ ꓪꓴꓸ ꓠꓬꓲ ꓠꓲ ꓣꓳꓽ ꓡꓲꓽ ꓒꓲꓼ ꓠꓬ ꓢꓯꓸ ꓔꓬ ꓟ꓾ ꓢꓯꓸ ꓔꓬ ꓟ ꓐꓯˍ ꓟ ꓠꓯꓸꓼ ꓗꓪ ꓐ ꓡ ꓥꓳ ꓐꓯ ꓠꓬ ꓕꓲ ꓦꓬꓼ ꓡꓰ ꓕꓲ ꓦꓬꓼ ꓣꓱꓽ ꓔꓬ ꓟ ꓡꓲꓽ ꓒꓲꓼ ꓗꓷ ꓠ ꓡꓳꓼ ꓥ꓿ ꓔꓯ ꓥꓳꓽ ꓕꓲ ꓟ ꓢꓯꓸ ꓔꓬ ꓟ ꓡꓲꓽ ꓒꓲꓼ ꓚꓱꓹ ꓔꓯ ꓣꓳꓽ ꓐꓯ ꓥꓳ ꓐꓯ ꓠꓬ ꓕꓲ ꓠꓬꓲ ꓡꓰ ꓕꓲ ꓠꓬꓲ ꓮꓸ ꓙꓳ ꓜꓰꓼ ꓘꓴꓻ ꓝꓲ ꓡꓰ ꓤꓹ ꓟ ꓕꓱ ꓟ ꓠꓬ ꓧꓶꓽ ꓡꓲꓽ ꓒꓲꓼ ꓠꓯꓸꓼ ꓗꓪ ꓢꓯꓸ ꓔꓬ ꓟ ꓐꓯˍ ꓟ ꓬꓲ ꓢꓷꓸ ꓡꓰ ꓓꓴ ꓥ ꓪ꓿ ꓬꓲ ꓪꓽ ꓠꓬ ꓕꓲ ꓠꓬꓲ ꓡꓰ ꓕꓲ ꓠꓬꓲ ꓣꓱꓽ ꓔꓬ ꓟ ꓥ ꓪ꓿ ꓖꓳ ꓟ ꓪꓴꓸ ꓠꓬꓲ ꓠꓯ ꓕꓱ ꓡꓰ ꓕꓲ ꓠꓬꓲ ꓡꓰ ꓕꓲ ꓠꓬꓲ ꓣꓱꓽ ꓔꓬ ꓟ ꓔꓯ ꓢꓷꓸ ꓢꓯꓸ ꓔꓬ ꓟ ꓐꓯˍ ꓟ ꓥ ꓪ꓿ ꓑꓮꓲ ꓤ ꓙꓳ ꓡ ꓕꓯꓽ ꓢꓲ ꓠꓲ ꓣꓳꓽ ꓖꓪꓽ ꓫꓵꓽ ꓔꓯ ꓖꓪꓽˍ ꓟ ꓣꓳꓽ ꓡꓲꓽ ꓒꓲꓼ ꓔꓯ ꓜꓱꓽˍ ꓟ ꓠꓬ ꓢꓯꓸ ꓔ ꓟ ꓟꓽ ꓥ꓿ ꓫꓵꓻˍ ꓟ ꓡꓲꓽ ꓒꓲꓼ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓣꓳꓽ ꓡꓲꓽ ꓒꓲꓼ ꓮ ꓕꓯꓽ ꓥ ꓟꓲ ꓢꓯꓸ ꓔꓬ ꓟ ꓡꓲꓽ ꓒꓲꓼ ꓗꓷ ꓡꓰ ꓠꓹ ꓟ ꓐꓱ ꓶ ꓠꓬ ꓣꓳꓽ ꓡꓲꓽ ꓒꓲꓼ ꓠꓯꓸꓼ ꓗꓪ ꓢꓯꓸ ꓔꓬ ꓟ ꓢꓲ ꓒꓽ ꓬꓰ-ꓢꓴ ꓓꓳꓽ ꓐꓰ ꓕꓲ ꓪꓺꓼ ꓕꓲ ꓛꓳ ꓢꓯꓸ ꓔꓬ ꓠꓬꓲ ꓔ ꓥ꓿ ꓖꓳ ꓕꓯ ꓢꓷꓸ ꓣꓳꓽ ꓡꓲꓽ ꓒꓲꓼ ꓠꓬ ꓢꓯꓸ ꓔꓬ ꓟ ꓡꓲꓽ ꓒꓲꓼ ꓗ ꓡ ꓓꓴ ꓥꓳ꓿ ꓖꓳ ꓡꓱ ꓢꓯꓸ ꓔꓬ ꓟ ꓡꓲꓽ ꓒꓲꓼ ꓗ ꓡ ꓢꓲ ꓪꓴ-ꓢ ꓐꓯ ꓘꓶ ꓣꓳꓽ ꓡꓲꓽ ꓒꓲꓼ ꓠꓯꓸꓼ ꓗꓪ ꓓꓵꓽ ꓡ ꓠꓹ ꓟ ꓠꓬ ꓟꓽ ꓓ ꓬꓳꓸ ꓚꓲˍ ꓟ ꓟꓬꓱꓽ ꓓꓽ ꓟ ꓕꓲ ꓟ ꓗꓷ ꓡꓰꓳ꓿ ꓕꓱ ꓡꓱ ꓪꓴ-ꓢ ꓐꓯ ꓘꓶ ꓔꓯ ꓣꓳꓽ ꓡꓲꓽ ꓒꓲꓼ ꓠꓯꓸꓼ ꓗꓪ ꓓꓵꓽ ꓡꓰ ꓠꓹ ꓟ ꓠꓬ ꓡꓲꓽ ꓒꓲꓼ ꓢꓲꓽ ꓙꓴꓽ ꓠꓯꓸꓼ ꓗꓪ ꓪꓴ-ꓢ ꓢꓯꓼ ꓐꓯˍ ꓟ ꓢꓯꓼ ꓙꓳ ꓟꓬ ꓞꓲꓼ ꓔꓯ ꓗꓷ ꓪ ꓡꓰ ꓢꓲ ꓠꓲ ꓝꓮꓲ ꓕꓲ ꓧꓪꓹ ꓬꓲ ꓫꓵꓼ ꓗꓷ ꓡꓰ ꓠꓹ ꓟ ꓕꓱ ꓟ ꓬꓸ ꓠꓬꓲ ꓚꓬꓸ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿